ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪꓽ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓕꓲ ꓠꓬꓲ ꓗꓪ ꓣꓳ ꓐꓴ ꓐꓹ ꓙꓽ ꓪ ꓟ ꓠꓬ ꓢꓲ ꓫꓸ ꓕꓳ ꓶ ꓝꓲ ꓵˍ ꓟ ꓘꓴ ꓜꓲ ꓞꓳ ꓚ ꓟꓲ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓐꓴ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓲ ꓵ ꓟ ꓖꓴ ꓩꓴ ꓡ ꓥꓳ꓿ ꓠꓬꓲ ꓠꓬꓲ ꓵ ꓠꓹ ꓟ ꓫꓵꓽ ꓫꓬ ꓕꓳ ꓶ ꓝꓲ ꓠꓬ ꓬꓳ-ꓦ ꓕꓳ ꓶ 19 ꓕꓱ 25 ꓝꓲꓸ ꓗꓪ ꓐꓰ 34 ꓝꓲꓸ ꓗꓪ ꓛꓲ꓿ ꓖꓳ ꓡꓱ ꓠꓬꓲ ꓟꓯꓼ ꓒ ꓐꓴ ꓠꓬ ꓬꓲ ꓖꓳ ꓡꓱ ꓬꓰˍ ꓡꓳ꓿ ꓬꓲ ꓟꓹ ꓟ ꓐꓰ ꓬꓲ ꓟꓹ ꓟ ꓬꓲ ꓠꓬꓲ ꓟ ꓘꓹ-ꓡꓳ ꓒ ꓤ ꓟꓶ ꓟ-ꓡꓲ ꓐꓰ ꓟꓽ-ꓖ-ꓓ-ꓡꓲ ꓢꓴ ꓟ-ꓡꓲ ꓠꓬ ꓬꓰ-ꓢꓴ ꓡꓯꓼ ꓐꓶ ꓔꓴꓸ ꓓꓴ ꓒ ꓕꓲ ꓗꓪ ꓦꓰꓼ ꓔꓬ ꓡꓳ꓿ ꓬꓲ ꓟꓹ ꓟ ꓐꓰ ꓬꓲ ꓠꓲꓹ ꓠꓴˍ ꓟ ꓚꓳ ꓒꓯꓹ ꓠꓬ ꓒ ꓕꓲ ꓗꓪ ꓦꓰꓼ ꓞꓹ ꓟ ꓔꓯ ꓬꓰ-ꓢꓴ ꓟꓳꓻ ꓗꓷ ꓠꓬꓲ ꓬꓲ ꓡꓰ ꓬꓲ ꓟꓹ ꓟ ꓔꓯ ꓤ ꓟꓶ ꓤꓳ ꓠꓬꓲ ꓠꓹ ꓠꓴ ꓮꓸ ꓐꓲ ꓐꓯˍ ꓡꓳ꓿ ꓝꓮꓲ ꓬꓲ ꓡꓰ ꓛꓳꓽ ꓒꓯꓹ ꓖꓳ ꓕꓲ ꓣꓳ ꓔꓯ ꓠꓬꓲ ꓠꓹ ꓠꓴ ꓟꓹ ꓟ ꓐꓯˍ ꓡꓳ꓿ ꓖꓳ ꓕꓲ ꓙꓵꓹ ꓗꓪ ꓐꓰ ꓛꓳꓽ ꓒꓯꓹ ꓖꓳ ꓕꓲ ꓣꓳ ꓡꓰ ꓬꓲ ꓟꓹ ꓟ ꓔꓯ ꓬꓲ ꓦꓲ ꓗꓪ ꓧꓳꓽ ꓙꓰ ꓢꓲ ꓔꓬ ꓝꓲˍ ꓡꓳ꓿ ꓬꓰ-ꓢꓴ ꓠꓬ ꓬꓲ ꓟꓲꓽ ꓮꓽ ꓙꓵ ꓬꓲꓻ ꓓꓳ ꓡꓰˍ ꓟ ꓢꓷꓸˍ ꓠꓬꓲ ꓫꓵꓽ ꓫꓬꓹ ꓕꓳ ꓶ ꓗꓪ ꓟ ꓐꓯ ꓘꓶꓽ ꓐꓲ ꓡ ꓝꓲ ꓠꓹ ꓟ ꓥꓪ ꓬꓲꓻ ꓙꓬ ꓢꓲꓽˍ ꓡꓳ ꓐꓯˍ ꓡꓳ꓿ ꓖꓳ ꓗꓪ ꓬꓲ ꓙꓱ ꓒ ꓐꓲ ꓓꓯꓹ ꓟ ꓡꓴꓽ ꓕꓲ ꓟ ꓙꓳˍ ꓡꓳ꓿ ꓖꓳ ꓡꓱ ꓠꓬꓲ ꓬꓲ ꓪꓽ ꓡꓰ ꓬꓲꓻ ꓣꓳ ꓟꓴ ꓕꓲ ꓗꓸ ꓟꓳꓼ ꓓ ꓗꓪ ꓞꓳꓹ ꓢꓲ ꓬꓲꓻ ꓙꓱ ꓔꓲ ꓐꓲ ꓡꓲ ꓝꓲ ꓢꓲ ꓠꓬꓲ ꓬꓲ ꓔꓯ ꓖꓶ ꓓꓳꓻˍ ꓡꓳ꓿ ꓬꓲꓻ ꓙꓱ ꓖꓳ ꓟ ꓬꓰ-ꓢꓴ ꓓꓳ ꓗꓷˍ ꓠꓬꓲ ꓬꓲꓻ ꓓꓳ ꓡꓰꓳ ꓐꓯ ꓢꓲ ꓬꓲ ꓪꓴꓸ ꓓꓴ ꓝꓴꓸ ꓡꓴꓽ ꓟꓴ ꓗꓷ ꓡꓰˍ ꓠꓬꓲ ꓬꓲ ꓢꓯꓼ ꓟꓬ ꓞꓰꓹ ꓗꓷꓳ꓿ ꓖꓳ ꓗꓸ ꓠꓯꓸ ꓕꓲ ꓠꓬꓲ ꓠꓬ ꓬꓴ-ꓓ ꓡ ꓞꓳ ꓐꓴ ꓠꓽ ꓦꓬꓼ ꓠꓬꓲ ꓥ ꓠꓬꓲ ꓠꓽ ꓦꓬꓼ ꓠꓬꓲ ꓗꓪ ꓫꓵꓻ-ꓟꓳ ꓔꓯ ꓡꓯꓼ ꓐꓶ ꓔꓴꓸ ꓓꓴ ꓗꓪ ꓟꓽ ꓥꓳ ꓞꓹ ꓝꓲ ꓠꓹ ꓟ ꓬꓲ ꓪꓽ ꓛꓵꓽ ꓒꓬꓹ ꓲ ꓘꓳꓹ ꓗꓷ ꓢꓲ ꓬꓳꓹ ꓬꓯꓼ ꓗꓷ ꓢꓲ ꓐꓰ ꓒꓲ-ꓡ ꓔꓯ ꓓꓰꓽˍ ꓡꓳ꓿ ꓖꓳ ꓡꓱ ꓠꓬꓲ ꓟꓯꓼ ꓒ ꓐꓴ ꓡ ꓢꓲ ꓬꓲ ꓐꓰ ꓕꓲ ꓪꓺꓼ ꓕꓯ ꓔꓶꓸ ꓔ ꓢꓴ ꓬꓲ ꓪꓴꓸ ꓕꓲ ꓣꓳ ꓟ ꓐꓰ ꓠꓬꓲꓽ ꓣꓳ ꓕꓲ ꓣꓳ ꓟ ꓛꓵꓽ ꓒꓬꓹ ꓲ ꓘꓳꓹ ꓗꓷˍ ꓡꓳ꓿ ꓖꓳ ꓡꓱ ꓥ ꓟꓲ ꓬꓰ-ꓢꓴ ꓔꓯ ꓚꓴ ꓛꓲ ꓡ ꓢꓲ ꓬꓲ ꓫꓵꓻ ꓗꓷ ꓟ ꓔꓯ ꓟꓳꓻ ꓗꓷ ꓠꓬꓲ ꓬꓲ ꓛꓵꓽ ꓒꓯꓹ ꓟꓽ ꓬꓲꓼ ꓘꓳꓹ ꓗꓷ꓿ ꓖꓳ ꓡꓱ ꓥ ꓟꓲ ꓟꓯꓼ ꓒ ꓕꓲ ꓣꓳ ꓡꓰ ꓐꓽ ꓥꓶ ꓡꓰ ꓬꓲ ꓙꓳꓽ ꓒꓬꓹ ꓗꓪ ꓗꓸ ꓗꓷ ꓠꓬꓲ ꓫꓵꓻ ꓐꓰ ꓬꓲꓻ ꓙꓬ ꓓꓳ ꓡ ꓡꓳ꓿ ꓮ ꓟꓶ ꓬꓲ ꓗꓷ ꓟ ꓠꓬ ꓐꓴ-ꓢ ꓬꓲ ꓫꓵꓽ ꓫꓬ ꓕꓳ ꓶ ꓗꓪ ꓐꓰ ꓥ ꓡꓳ꓿ ꓝꓮꓲ ꓚ ꓢꓲ ꓠꓬꓲ ꓒꓳ-ꓡꓳ ꓬꓰ ꓟꓲ ꓡꓰ ꓐꓯ ꓟꓸ ꓖꓴ ꓩꓴ ꓡ ꓟ ꓘꓴ ꓜꓲ ꓞꓳ ꓚ ꓟꓲ ꓚꓴ ꓔꓯ ꓠ ꓠꓹ ꓓꓴ ꓬꓰ ꓡꓯ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓢꓴ ꓚ ꓟꓲꓽ ꓗꓪ ꓐꓰ AD 500 ꓘꓳꓼ ꓟꓽ ꓛꓬ ꓢꓲꓽ ꓧꓶꓸ ꓕꓯ ꓣꓳ-ꓟ ꓗꓴꓷꓼ ꓗꓪ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓮ ꓡꓲ ꓐꓰ ꓞꓳ ꓙꓳ ꓢꓯꓸ ꓔꓬ ꓗꓷˍ ꓟ ꓚꓱꓹ ꓔꓯ ꓠ ꓡꓳꓹ ꓓꓴ ꓬꓰ ꓡꓯ꓿ ꓣꓳ-ꓟ ꓗꓴꓷꓼ ꓗꓪ ꓣꓳ-ꓟ ꓞꓳ ꓫꓵꓽ ꓐꓴ ꓐꓱ ꓶ ꓮꓽ ꓟꓬꓹ ꓛꓲ ꓣꓸ ꓚ ꓟ ꓐꓰ ꓪꓴꓽ ꓡꓳꓹ ꓬꓰˍ ꓟ ꓡꓳ ꓖꓪ ꓔꓶꓸ ꓔꓯ ꓔꓶꓸ ꓥ ꓟ ꓢꓯꓸ-ꓗꓷ-ꓢ ꓟꓲ ꓔ ꓟ ꓬꓲ ꓔꓶꓸ ꓒ ꓕꓲ ꓗꓪ ꓬꓴ-ꓓ ꓞꓳ ꓫꓵꓽ ꓐꓴ ꓞꓳ ꓙꓳ ꓢꓯꓸ ꓔꓬ ꓗꓷˍ ꓟ ꓟꓲ ꓥ ꓡꓳ꓿ ꓣꓳ-ꓟ ꓗꓴꓷꓼ ꓗꓪ ꓬꓴ-ꓓ ꓞꓳ ꓫꓵꓽ ꓐꓴ ꓠꓬ ꓮꓽ ꓟꓬꓹ ꓛꓲ ꓟꓽ ꓔꓬ ꓟ ꓞꓳ ꓫꓵꓽ ꓕꓲ ꓫꓵꓽ ꓥ ꓟꓲ ꓬꓲ ꓪꓽ ꓠꓬ ꓮꓽ ꓘꓶꓸ ꓛꓲ ꓢꓯꓼ ꓕꓴˍ ꓟ ꓪꓴꓸ ꓠꓬꓲ ꓬꓲ ꓪꓽ ꓠꓬ ꓗꓴꓷꓼ ꓙꓵꓽ ꓚꓱꓹˍ ꓐꓰ ꓶꓻ ꓡꓰ ꓬꓰ ꓚꓱꓹ ꓗꓪ ꓣꓳ-ꓟ ꓗꓴꓷꓼ ꓙꓵꓽ ꓢꓲꓽ ꓒ ꓐꓴ ꓟꓲꓸ ꓕꓯꓽ ꓢꓲ ꓗꓪ ꓟꓲ ꓓꓳꓽ ꓪ ꓢꓴ ꓞꓳ ꓫꓵꓽ ꓕꓲ ꓫꓵꓽ ꓥ ꓡꓳ꓿ ꓣꓳ-ꓟ ꓗꓴꓷꓼ ꓗꓪ ꓙꓲ-ꓢꓴ ꓢꓲ ꓤ ꓐꓴ ꓠꓬ ꓬꓴ-ꓓ ꓡ ꓞꓳ ꓐꓴ ꓟꓲꓸ ꓕꓯꓽ ꓢꓲ ꓞꓳ ꓙꓳ ꓢꓯꓸ ꓔꓬ ꓢꓴ ꓐꓴ ꓥ ꓡꓳ꓿ ꓙꓲ-ꓢꓴ ꓢꓲ ꓤ ꓐꓴ ꓠꓬ ꓢꓲ ꓒꓽ ꓬꓰ-ꓢꓴ ꓙꓲ-ꓢꓴ ꓟꓴꓽ ꓗꓪ ꓕꓯꓽ ꓢꓲ ꓗꓪ ꓓꓯ ꓙꓰ ꓗꓸ ꓠꓯ ꓢꓲꓽ ꓫꓬ ꓟ ꓦ ꓝꓲ ꓓꓴ ꓐꓴ ꓕꓯꓽ ꓢꓲ ꓬꓯꓼ ꓡ ꓟ ꓑꓮꓲ ꓗꓪ ꓙꓱ-ꓣꓴ-ꓢ-ꓡꓱ ꓡꓳ ꓒꓱ ꓗꓪ ꓢꓲ ꓒꓽ ꓬꓰ-ꓢꓴ ꓝꓲ ꓓꓴ ꓥ ꓟ ꓝꓲ ꓓꓴ ꓒꓲ-ꓕꓱ ꓟꓸ ꓟꓲ ꓚ ꓗꓷ ꓟ ꓙꓵꓻ ꓕꓯ ꓙꓲ-ꓢꓴ ꓢꓲ ꓤ ꓐꓴ ꓠꓬ ꓠ ꓡꓳꓹ ꓗꓷ ꓟ ꓟꓲ ꓥ ꓡꓳ꓿ ꓣꓳ-ꓟ ꓗꓴꓷꓼ ꓗꓪ ꓮ ꓡꓲ ꓐꓰ ꓙꓲ-ꓢꓴ ꓢꓲ ꓤ ꓐꓴ ꓟꓬꓽ ꓡ ꓟ ꓚꓱꓹ ꓔꓯ ꓣꓳ ꓐꓴ ꓡꓳꓸ ꓠꓬꓲ ꓓꓴ ꓬꓰ ꓡꓯ꓿ ꓣꓳ-ꓟ ꓗꓴꓷꓼ ꓗꓪ ꓠꓬ ꓟꓯꓼ ꓒ ꓮꓽ ꓟꓬꓹ ꓛꓲ ꓔꓬ ꓟ ꓪꓴꓸ ꓠꓬꓲ ꓣꓳ-ꓟ ꓗꓴꓷꓼ ꓗꓪ ꓐꓰ ꓐꓶꓽ ꓓꓳ ꓕꓲ ꓛꓱꓽ ꓔꓯ ꓢꓲ ꓗꓪ ꓟꓯꓼ ꓒ ꓟꓯꓼ ꓜꓴ ꓮꓽ ꓟꓬꓹ ꓠꓬ ꓟꓲꓽ ꓬꓰ ꓔꓬ ꓟ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓡꓳ ꓒꓱ ꓗꓪ ꓐꓰ ꓐꓶꓽ ꓓꓳ ꓕꓲ ꓛꓱꓽ ꓔꓯ ꓢꓲ ꓗꓪ ꓟꓯꓼ ꓒ ꓮꓽ ꓟꓬꓹ ꓠꓬ ꓢꓲ ꓒꓽ ꓬꓰ-ꓢꓴ ꓙꓲ-ꓢꓴ ꓬꓲ ꓝꓲ ꓓꓴ ꓐꓴ ꓡꓰ ꓚ ꓟꓸ ꓗꓷ ꓟ ꓟꓸ ꓟꓲ ꓠ ꓡꓳꓹ ꓗꓷ ꓟ ꓪꓴꓸ ꓠꓬꓲ ꓙꓲ-ꓢꓴ ꓢꓲ ꓤ ꓐꓴ ꓒꓬꓱꓼ ꓡ ꓟ ꓥ ꓡꓳ꓿ ꓖꓳ ꓟ ꓡꓰ ꓟꓽ ꓞꓲ ꓮ-ꓫꓸ ꓟꓬꓲ-ꓠꓸ ꓟꓴꓽ ꓗꓪ ꓐꓰ ꓶꓻ ꓡꓯꓼ ꓬꓰ ꓒ ꓐꓴ ꓮꓽ ꓟꓬꓹ ꓥ ꓟꓲ ꓢꓲ ꓒꓽ ꓬꓰ-ꓢꓴ ꓙꓲ-ꓢꓴ ꓝꓲ ꓓꓴ ꓐꓴ ꓡꓰ ꓟꓸ ꓟꓲ ꓚ ꓟꓸ ꓖꓶ ꓗꓷ ꓟ ꓪꓴꓸ ꓠꓬꓲ ꓦ ꓡꓱ ꓡ ꓢꓴ ꓙꓲ-ꓢꓴ ꓢꓲ ꓤ ꓐꓴ ꓒꓬꓱꓼ ꓡ ꓟ ꓥ ꓡꓳ꓿ ꓬꓲ ꓪꓽ ꓠꓬ ꓬꓲ ꓪꓽ ꓔꓬ ꓗꓷ ꓟ ꓟꓴꓽ ꓥ ꓟ ꓣꓳ-ꓟ ꓡꓳ ꓒꓱ ꓗꓪ ꓬꓯꓼ ꓡ ꓟ ꓪꓴꓸ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓒꓬꓱꓼ ꓡ ꓟ ꓥ ꓡꓳ꓿ ꓕꓱ ꓡꓱ ꓐꓰ ꓣꓳ-ꓟ ꓗꓴꓷꓼ ꓗꓪ ꓙꓲ-ꓢꓴ ꓢꓲ ꓤ ꓐꓴ ꓮꓽ ꓟꓬꓹ ꓟꓬꓽ ꓡ ꓟ ꓚꓱꓹ ꓥ ꓡꓳ꓿ ꓣꓳ-ꓟ ꓗꓴꓷꓼ ꓗꓪ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓟ ꓪꓴꓸ ꓠꓬꓲ ꓬꓴ-ꓓ ꓡ ꓞꓳ ꓐꓴ ꓠꓬ ꓮꓽ ꓟꓬꓹ ꓛꓲ ꓠꓲꓹ ꓟ ꓟꓽ ꓗꓹ ꓛꓲ ꓓꓴ ꓒꓬꓱꓼ ꓡ ꓟ ꓥ ꓡꓳ꓿ ꓖꓳ ꓟ ꓡꓰ ꓟꓽ ꓞꓲ ꓬꓴ-ꓓ ꓡ ꓞꓳ ꓐꓴ ꓠꓬ ꓙꓲ-ꓢꓴ ꓢꓲ ꓤ ꓐꓴ ꓔꓯ ꓢꓰꓼ ꓠꓹ ꓟ ꓐꓱ ꓚꓳ ꓣꓴ ꓓꓶꓽ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓖꓳ ꓕꓲ ꓙꓵꓹ ꓗꓪ ꓪꓸ ꓔꓲ ꓣꓱꓽ ꓢꓴ ꓲ-ꓐ-ꓬ ꓗꓷ-ꓡꓳ-ꓓꓲ-ꓢꓲ ꓠꓬ ꓬꓴ-ꓓ ꓞꓳ ꓫꓵꓽ ꓐꓴˍ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓣꓳ-ꓟ ꓗꓴꓷꓼ ꓗꓪ ꓐꓰ ꓖꓼ ꓓꓳ ꓗꓷ ꓠꓹ ꓟ ꓐꓱ ꓕꓳ ꓶ ꓐꓳ ꓔꓲ ꓐꓯ ꓑꓶ ꓗꓷ ꓟ ꓟꓲ ꓥ ꓡꓳ꓿ ꓖꓳ ꓡꓱ ꓥ ꓟꓲ ꓟꓽ ꓟꓶ ꓫꓸ ꓟ ꓬꓲ ꓙꓵꓹ ꓕꓯ ꓪꓸ ꓔꓲ ꓠꓬ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓔꓯ ꓝꓮꓲ ꓣꓳ-ꓟ ꓗꓴꓷꓼ ꓗꓪ ꓢꓯꓸ ꓔꓬ ꓠꓹ ꓟ ꓐꓱ ꓙꓵꓽ ꓪ ꓖꓶ ꓗꓷ ꓟ ꓟꓲ ꓥ ꓡꓳ꓿ ꓖꓳ ꓕꓲ ꓙꓵꓹ ꓗꓪ ꓐꓰ ꓣꓳ-ꓟ ꓗꓴꓷꓼ ꓗꓪ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓟ ꓥ ꓡꓳ꓿ ꓣꓳ-ꓟ ꓗꓴꓷꓼ ꓠꓱꓸ ꓐꓯ ꓟꓴꓽ ꓮꓽ ꓟꓬꓹ ꓗꓪ ꓥ ꓟꓲ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓟ ꓔꓯ ꓡꓳꓸ ꓟꓳꓻ ꓪ ꓓꓻˍ ꓟ ꓥ ꓡꓳ꓿ AD 50 ꓘꓳꓼ ꓟꓽ ꓛꓵ ꓢꓲꓽ ꓧꓶꓸ ꓕꓯ ꓢꓲ ꓒꓽ ꓬꓰ-ꓢꓴ ꓝꓲ ꓓꓴ ꓥ ꓟ ꓝꓲ ꓓꓴ ꓒꓲ-ꓕꓱ ꓠꓬ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓔꓯ ꓧꓳꓽ ꓣꓱꓽ ꓧꓳꓽ ꓪꓴꓸ ꓟꓴ ꓠꓹ ꓟ ꓐꓱ ꓣꓳ-ꓟ ꓗꓴꓷꓼ ꓗꓪ ꓔꓬ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓝꓲ ꓓꓴ ꓒꓲ-ꓕꓱ ꓠꓬ Bishop of Rome ꓐꓯˍ ꓟ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓓ-ꓪꓴ ꓬꓲ ꓪꓴꓸ ꓔꓲ ꓒ ꓪꓸ ꓔꓲ ꓕꓲ ꓪꓽ ꓥ ꓡꓳ꓿ ꓝꓲ ꓓꓴ ꓒꓲ-ꓕꓱ ꓠꓬ ꓣꓳ-ꓟ ꓡꓳ ꓒꓱ ꓗꓪ ꓔꓬ ꓗꓷ ꓗꓸ ꓠꓯ ꓣꓳ-ꓟ ꓡꓳ ꓒꓱ ꓗꓪ ꓐꓰ ꓐꓶꓽ ꓓꓳ ꓕꓲ ꓛꓱꓽ ꓗꓪ ꓝꓮꓲ ꓪꓴ-ꓢ ꓶꓼ ꓓꓳ ꓫꓱꓹ ꓓꓳ ꓚ ꓟꓸ ꓖꓶ ꓗꓷ ꓟ ꓟꓲ ꓥ ꓡꓳ꓿ ꓝꓲ ꓓꓴ ꓒꓲ-ꓕꓱ ꓠꓬ ꓮ-ꓕꓲ-ꓬ ꓮꓯ-ꓓꓲ-ꓬ ꓡꓳ ꓒꓱ ꓗꓪ ꓞꓳ ꓙꓳ ꓢꓯꓸ ꓔꓬ ꓢꓲ ꓠꓬꓲ ꓗꓸ ꓠꓯꓸ ꓕꓯ ꓠꓬ ꓣꓳ-ꓟ ꓡꓳ ꓒꓱ ꓗꓪ ꓝꓮꓲ ꓬꓲꓼ ꓡ ꓟ ꓥ ꓡꓳ꓿ ꓕꓱ ꓟ ꓠꓬ AD 50 ꓘꓳꓼ ꓟꓽ ꓛꓵ ꓢꓲꓽ ꓧꓶꓸ ꓕꓯ ꓣꓳ-ꓟ ꓗꓴꓷꓼ ꓗꓪ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓮ ꓡꓲ ꓐꓰ ꓞꓳ ꓙꓳ ꓢꓯꓸ ꓔꓬ ꓗꓷ ꓟ ꓚꓱꓹ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ꓙꓵꓻ ꓟꓲ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓰ ꓟꓲ ꓠꓯ ꓥ ꓟ ꓙ ꓖꓴ ꓔꓯ ꓢꓲ ꓒ ꓠꓴ ꓟ ꓬꓲ ꓙ ꓡ ꓠꓬ ꓟꓽ ꓐ ꓡ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓙꓵ ꓠꓲꓹ ꓙ ꓖꓴ ꓗꓪ ꓢꓲ ꓒꓽ ꓠꓴ ꓟ ꓬꓲꓻ ꓙ ꓡ ꓠꓬ ꓟꓽ ꓐ ꓡꓳ꓿ ꓕꓱ ꓕꓲ ꓙꓵꓹ ꓔꓯ ꓟꓽ ꓙꓲ ꓪ ꓠꓬ ꓢꓲ ꓒꓽ ꓟꓲ ꓙꓬ ꓗꓪ ꓛꓬ ꓕꓯ ꓮ ꓡꓲ ꓒꓳꓹ ꓙꓳ ꓢꓰ ꓙꓵꓻ ꓠꓲꓹ ꓚꓱꓹ ꓐꓰ ꓢꓯꓼ ꓟꓬ ꓚꓱꓹ ꓗꓪ ꓙꓰ ꓠꓹ ꓟ ꓢꓲ ꓒꓽ ꓠꓴ ꓟ ꓬꓲꓻ ꓙ ꓡ ꓠꓬ ꓟꓽ ꓐ ꓡꓳ꓿ ꓙꓵꓻ ꓠꓲꓹ ꓙ ꓖꓴ ꓔꓯ ꓙ ꓢꓲ ꓟꓲ ꓠꓯ ꓔꓯ ꓫꓱ ꓗꓳ ꓙ ꓕꓯ ꓕꓲ ꓖ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒꓽ ꓠꓴ ꓟ ꓬꓲꓻ ꓙ ꓡ ꓠꓬ ꓟꓽ ꓐ ꓡꓳ꓿ ꓕꓱ ꓕꓲ ꓙꓵꓹ ꓔꓯ ꓟꓽ ꓙꓲ ꓪ ꓠꓬ ꓢꓲ ꓒꓽ ꓟꓲ ꓙꓬ ꓗꓪ ꓛꓬ ꓕꓯ ꓮ ꓡꓲ ꓒꓳꓹ ꓐꓰ ꓢꓰ ꓙꓵꓻ ꓠꓲꓹ ꓚꓱꓹ ꓐꓰ ꓢꓯꓼ ꓟꓬ ꓚꓱꓹ ꓗꓪ ꓙꓰ ꓠꓹ ꓟ ꓢꓲ ꓒꓽ ꓠꓴ ꓟ ꓬꓲꓻ ꓙ ꓡ ꓠꓬ ꓟꓽ ꓐ ꓡꓳ꓿ ꓕꓱ ꓕꓲ ꓙꓵꓹ ꓔꓯ ꓟꓽ ꓙꓲ ꓪ ꓠꓬ ꓢꓲ ꓒꓽ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓚꓱꓹ ꓐꓰ ꓢꓯꓼ ꓟꓬ ꓚꓱꓹ ꓗꓪ ꓙꓰ ꓠꓹ ꓟ ꓢꓲ ꓒꓽ ꓠꓴ ꓟ ꓬꓲꓻ ꓙ ꓡ ꓠꓬ ꓟꓽ ꓐ ꓡꓳ꓿ ꓢꓲ ꓒꓽ ꓠꓴ ꓟ ꓬꓲꓻ ꓙ ꓡ ꓠꓬ ꓟꓽ ꓐ ꓡꓳ꓿ ꓕꓱ ꓕꓲ ꓑ ꓗꓪ ꓥ ꓟꓲ ꓢꓲ ꓢꓲ ꓡꓬ ꓗꓴ ꓢꓲ ꓟꓲ ꓡꓰ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓸ ꓖꓶ ꓩꓴ ꓡ ꓥꓳ꓿ ꓮꓽ ꓙꓵ ꓔꓯ ꓧꓪ ꓧꓪ ꓢꓲ ꓫꓸ ꓕꓳ ꓶ ꓗꓪ ꓟ ꓚ ꓟꓲ ꓟꓸ ꓟꓲ ꓐꓴ ꓔꓯ ꓐꓯ ꓟꓴ ꓖꓶ ꓟ ꓙꓴ ꓗꓪ ꓐꓰ ꓠꓬꓲꓸ ꓠꓬꓲ ꓗꓪ ꓠꓬ ꓢꓲ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓟꓸ ꓟꓲ ꓔꓯ ꓐꓯ ꓟꓴ ꓖꓶ ꓩꓴ ꓡ ꓥꓳ꓿ ꓮ-ꓐ-ꓣ-ꓦ ꓢ-ꓣ ꓐꓰ ꓬꓲ ꓪꓽ ꓤ ꓬꓲ-ꓢ ꓐꓴ ꓠꓬ ꓪꓴ-ꓢ ꓡꓰ ꓶꓼ ꓜꓴ ꓫꓱꓹ ꓜꓴ ꓝꓲˍ ꓠꓬꓲ ꓬꓲ ꓪꓽ ꓠꓬ ꓕꓲ ꓠꓬꓲ ꓗꓸ ꓠꓯꓸ ꓕꓲ ꓠꓬꓲ ꓮꓽ ꓘꓶꓸ ꓐꓳ ꓡ ꓐꓳ ꓶ ꓮꓽ ꓟꓬꓹ ꓙꓳ ꓡ ꓡꓳ꓿ ꓬꓲ ꓪꓽ ꓠꓬ ꓘꓷ-ꓠ ꓟꓵꓽ ꓗꓪ ꓡꓰ ꓔꓬ ꓢꓲ ꓪꓴ-ꓢ ꓡꓰ ꓬꓲ ꓪꓽ ꓔꓯ ꓕꓵꓼ ꓪ ꓖꓶ ꓡ ꓟ ꓮꓽ ꓙꓵ ꓔꓯ ꓞꓳ ꓫꓱ ꓔꓬ ꓡꓳ꓿ ꓗꓸ ꓠꓯꓸ ꓕꓯ ꓢ-ꓣ ꓠꓬ 127 ꓘꓳꓼ ꓕꓯ ꓫꓴ꓿ ꓮ-ꓐ-ꓣ-ꓦ ꓥ ꓟꓲ ꓘꓷ-ꓠ ꓟꓵꓽ ꓢꓴ ꓕꓲ ꓣꓳ ꓔꓬ ꓗꓪ ꓪꓴꓻ ꓔ ꓟ ꓟꓵꓽ ꓗꓪ ꓟ ꓮꓸ ꓘꓴ ꓗꓪ ꓢ-ꓣ ꓔꓯ ꓔꓱꓹ ꓗꓷꓳ꓿ ꓮ ꓟꓶ ꓕꓯ ꓬꓲ-ꓢ ꓠꓬ 85 ꓡ ꓥ ꓟꓲ ꓤ ꓟꓶ ꓠꓽ ꓟꓽ ꓙꓳ ꓡꓰ ꓢꓰ꓿ ꓖꓳ ꓡꓱ ꓠꓬꓲ ꓬꓲ ꓐꓹ ꓐ ꓮ-ꓐ-ꓣ-ꓦ ꓠꓬ ꓬꓲ ꓔꓯ ꓣꓱꓽ ꓙ ꓢꓴ ꓐꓴ ꓔꓯ ꓙꓵꓽ ꓢꓴ ꓔꓯ ꓘꓴ ꓢꓲ ꓠꓴ ꓠꓬ ꓥꓪ ꓟꓵꓽ ꓥꓪ ꓡꓳ ꓗꓪ ꓙꓰ ꓢꓲ ꓥꓪ ꓤ ꓐꓱ ꓶ ꓤ ꓟꓶ ꓧꓪ ꓖꓶˍ ꓥꓳ ꓐꓰ ꓪꓵꓼ ꓙꓱꓽ ꓡꓯꓸ ꓐꓰ ꓐꓯ ꓖꓶˍ ꓡꓳ꓿ ꓪꓴ-ꓢ ꓡꓰ ꓮ-ꓐ-ꓣ-ꓦ ꓔꓯ ꓥꓪ ꓠꓬ ꓕꓱ ꓕꓲ ꓟꓵꓽ ꓔꓯ ꓠꓴ ꓞꓲꓼ ꓤ ꓡꓯꓹ ꓤ ꓔꓯ ꓖꓶˍ ꓥꓳ ꓐꓰ ꓐꓯ ꓔ ꓟ ꓐꓯ ꓘꓶ ꓐꓲ ꓡꓰ ꓝꓲ ꓠꓹ ꓟ ꓐꓱ ꓶ ꓬꓲ ꓠꓬ ꓬꓲ ꓓꓳ ꓡ ꓗꓷ ꓟ ꓟꓵꓽ ꓗꓪ ꓐꓰ ꓬꓲ ꓤ ꓐꓱ ꓶ ꓤ ꓟꓶ ꓕꓲ ꓣꓳ ꓧꓪ ꓖꓶ ꓠꓲꓹ ꓫꓵˍ ꓟ ꓥ ꓡꓳ꓿ ꓖꓳ ꓕꓯ ꓣꓱꓽ ꓙ ꓢꓴ ꓠꓬ ꓮ-ꓐ-ꓣ-ꓦ ꓬꓲ ꓡꓳꓼ ꓕꓳ ꓞꓲ ꓟ ꓐꓰ ꓒꓵꓽ ꓶ ꓮꓽ ꓟꓬꓹ ꓙꓰ ꓢꓲ ꓬꓲ ꓢꓲ ꓒꓽ ꓮ-ꓐ-ꓣ-ꓦ ꓬꓲ ꓫꓵꓽ ꓬꓲ ꓧꓪꓽ ꓔꓬ ꓟ ꓟꓲ-ꓢꓳ-ꓒꓳ-ꓔ-ꓟꓲ ꓟꓵꓽ ꓗꓪ ꓓꓳ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓬꓲ ꓕꓲ ꓦꓲ ꓢꓴ ꓔꓬ ꓗꓷ ꓟ ꓟꓵꓽ ꓗꓪ ꓞꓲ ꓬꓰ ꓕꓯ ꓬꓲ ꓡꓳꓼ ꓕꓳ ꓐꓴ ꓔꓯ ꓬꓲ ꓙ ꓗꓷ ꓓꓳ ꓠꓹ ꓟ ꓬꓲ ꓙ ꓘꓴ ꓕꓲ ꓟ ꓗꓪ ꓠꓽ ꓗꓷꓳ꓿ ꓬꓲ-ꓢ ꓐꓱ ꓶ ꓪꓴ-ꓢ ꓡꓰ ꓢꓲ ꓚꓰꓸ ꓔ ꓟ ꓤ ꓟꓶ ꓤ ꓮ ꓡꓲ ꓕꓲ ꓣꓳ ꓥ ꓟ ꓢꓷꓸ ꓡꓰ ꓠꓹ ꓟ ꓐꓱ ꓶ ꓬꓲ ꓠꓬ ꓕꓱ ꓡꓱ ꓪꓽ ꓘꓴˍ ꓡꓳ꓿ ꓪꓴ-ꓢꓺꓳ ꓠꓬꓲꓸ ꓠꓬꓲ ꓠꓴ ꓥꓪ ꓔꓯ ꓬꓲꓻ ꓙ ꓡ ꓢꓲ ꓥꓪ ꓢꓲ ꓒꓽ ꓮ-ꓐ-ꓣ-ꓦ ꓔꓯ ꓠꓴ ꓫꓱꓸ ꓤ ꓠꓲꓹ ꓟꓳꓸ ꓖꓶ ꓡꓯ꓿ ꓤ ꓟꓶ ꓡꓯꓸ ꓮ ꓡꓲ ꓕꓲ ꓣꓳ ꓔꓯ ꓠꓴ ꓠꓱꓸ ꓐꓬ ꓣꓳ ꓬꓯꓼ ꓡꓰ ꓢꓲ ꓥꓪ ꓔꓯ ꓬꓲꓻ ꓙ ꓮꓸ ꓔꓲꓸ ꓖꓶ ꓓꓳ ꓡꓯ ꓐꓯ ꓖꓶˍ ꓠꓬ ꓓꓳ ꓡꓯ ꓠꓴ ꓡꓳꓽ ꓕꓳ ꓔꓯˍ ꓟꓲ ꓥꓪ ꓖꓶ ꓓꓳ ꓛꓵꓽˍ ꓡꓳ ꓐꓰ ꓒꓳꓹ ꓖꓶ ꓡ ꓝꓲ꓿ ꓖꓳ ꓕꓲ ꓣꓳ ꓠꓬ ꓬꓲ-ꓢ ꓐꓱ ꓶ ꓠꓴ ꓡꓰ ꓢꓲ ꓔ ꓢꓴ ꓒꓬꓱꓼ ꓡ ꓝꓲ ꓐꓰ ꓪꓽ ꓘꓴˍ ꓡꓳ꓿ ꓣꓱꓽ ꓙ ꓢꓴ ꓠꓬ ꓖꓳ ꓡꓱ ꓪꓽ ꓘꓴ ꓔꓬ ꓕꓯ ꓒꓬꓱꓽ ꓮꓽ ꓘꓶꓸ ꓡꓳꓸ ꓐꓬ ꓟ ꓤ ꓟꓶ ꓤ ꓕꓲ ꓣꓳ ꓠꓬ ꓬꓲ ꓠꓱꓸ ꓐꓬ ꓗꓪ ꓬꓲ ꓙ ꓧꓳꓽ ꓠꓹ ꓟ ꓐꓱ ꓶ ꓬꓲ ꓙ ꓘꓴ ꓗꓪ ꓛꓲ ꓡ ꓡꓳ꓿ ꓣꓱꓽ ꓙ ꓢꓴ ꓠꓬ ꓔꓷꓹ ꓙꓰ ꓢꓲ ꓠꓴ ꓠꓱꓸ ꓐꓬ ꓗꓪ ꓟ ꓬꓲ ꓙ ꓥꓪ ꓔꓯ ꓮꓸ ꓔꓲꓸ ꓖꓶ ꓓꓳ ꓡꓯ ꓐꓯ ꓖꓶˍ ꓕꓯ ꓤ ꓟꓶ ꓤ ꓖꓳ ꓕꓲ ꓣꓳ ꓠꓬ ꓠꓱꓸ ꓐꓬ ꓕꓱ ꓟ ꓗꓪ ꓐꓰ ꓓꓳ ꓝꓮꓲ ꓠꓴ ꓡꓳꓽ ꓕꓳ ꓐꓴ ꓔꓯˍ ꓟꓲ ꓓꓳ ꓐꓳ ꓡꓰˍ ꓗꓪ ꓞꓲ ꓬꓲꓻ ꓙ ꓚꓵ ꓖꓶ ꓛꓱˍ ꓡꓳ ꓐꓰ ꓒꓳꓹ ꓖꓶˍ ꓡꓳ꓿ ꓤ ꓟꓶ ꓤ ꓠꓬ ꓬꓲꓻ ꓙ ꓚꓵ ꓠꓬꓲ ꓡꓳꓽ ꓕꓳ ꓐꓴ ꓔꓯ ꓬꓲꓻ ꓙ ꓖꓶ ꓓꓳ ꓠꓬꓲ ꓐꓰ ꓟꓬꓱꓽ ꓟꓬ ꓔꓬ ꓕꓯ ꓮ-ꓐ-ꓣ-ꓦ ꓬꓲ ꓣꓱꓽ ꓙ ꓢꓴ ꓠꓬ ꓤ ꓟꓶ ꓤ ꓕꓲ ꓕꓲ ꓣꓳ ꓠꓬ ꓬꓲ-ꓢ ꓐꓬꓱꓼ ꓶ ꓪꓴ-ꓢ ꓡꓰ ꓢꓲ ꓔ ꓟ ꓥ ꓟꓽ ꓥ ꓢꓷꓸ ꓠꓹ ꓟ ꓟꓽ ꓪꓳꓹ ꓔꓬ ꓢꓲ ꓡꓳꓸ ꓠꓬꓲ ꓔꓬ ꓡꓳ꓿ ꓖꓳ ꓗꓸ ꓠꓯꓸ ꓬꓲ ꓡꓰ ꓠꓴ ꓟꓬꓱꓺ ꓮ ꓡꓲ ꓥ ꓡ꓾ ꓠꓴ ꓠꓬ ꓮꓽ ꓟ ꓮꓸ ꓟꓲꓽ ꓥ ꓡ ꓐꓰ ꓠꓽ ꓠꓬꓲˍ ꓕꓯ ꓤ ꓟꓶ ꓤ ꓡꓰ ꓥꓪ ꓠꓬ ꓤ ꓐꓱ ꓘꓹ ꓥꓳ꓾ ꓠꓻ ꓧꓳ ꓐꓰ ꓟꓲ-ꓡꓲ-ꓘꓶ ꓬꓲ ꓤ ꓐꓱ-ꓕꓴ-ꓡꓶ ꓬꓲ ꓮꓸ ꓟꓲꓽ ꓥꓳ ꓐꓰ ꓒꓳꓹ ꓖꓶˍ ꓡꓳ꓿ ꓖꓳ ꓕꓯ ꓣꓱꓽ ꓙ ꓢꓴ ꓖꓳ ꓕꓲ ꓣꓳ ꓠꓬ ꓞꓲ ꓝꓲꓸ ꓖꓶ ꓢꓲ ꓪꓴ-ꓢ ꓔꓯ ꓪꓴꓸ ꓓꓵ ꓕꓱ ꓢꓲ ꓠꓬꓲ ꓥꓪ ꓢꓲ ꓒꓽ ꓮ-ꓐ-ꓣ-ꓦ ꓬꓲ ꓫꓵꓽ ꓤ ꓧꓪꓸ ꓤ ꓦꓲ ꓗꓪ ꓔꓱꓹ ꓔꓱꓹ ꓧꓳꓽ ꓛꓲ ꓡ ꓠꓬꓲ ꓪꓴ-ꓢ ꓔꓯ ꓥꓪ ꓫꓱꓸ ꓖꓶˍ ꓥꓳ꓿ ꓮ ꓟꓶ ꓠꓬ ꓪꓴ-ꓢ ꓬꓲ ꓐꓲꓽˍ ꓟ ꓤ ꓟꓶ ꓤ ꓠꓬ ꓬꓲ-ꓢ ꓬꓲ ꓤ ꓟꓶ ꓬꓲꓼ ꓠꓹ ꓟ ꓐꓱ ꓶ ꓥꓪ ꓐꓰ ꓕꓲ ꓞꓳꓼ ꓞꓳ ꓙꓰ ꓠꓹ ꓟ ꓐꓱ ꓶ ꓥꓪ ꓪꓽ ꓘꓴˍ ꓥꓳ ꓐꓰ ꓐꓯ ꓢꓲ ꓪꓽ ꓘꓴˍ ꓡꓳ꓿ ꓤ ꓐꓱ ꓘꓹ ꓥ ꓟꓲ ꓬꓲ ꓦꓲ ꓗꓪ ꓔꓷꓹ ꓙꓰ ꓢꓲ ꓬꓲꓻ ꓙ ꓘꓴ ꓗꓪ ꓒꓬꓱꓼ ꓗꓷ ꓟ ꓑꓴ ꓔꓯ ꓬꓲꓻ ꓟꓹ ꓟ ꓔꓯ ꓐꓯ ꓟꓸ ꓖꓶˍ ꓡꓳ꓿ ꓤ ꓐꓱ ꓘꓹ ꓬꓲ ꓮ ꓬꓲ ꓡ ꓑ ꓠꓯꓸ ꓟꓲ ꓬꓲꓻ ꓙ ꓘꓴ ꓗꓪ ꓔꓷꓹ ꓙꓰ ꓢꓲ ꓣꓱꓽ ꓙ ꓢꓴ ꓐꓰ ꓡꓳꓽ ꓕꓳ ꓐꓴ ꓔꓯ ꓚꓽ ꓓꓴ ꓖꓶ ꓠꓹ ꓟ ꓪꓴꓽ ꓧꓶ ꓠꓽ ꓝꓲ ꓠꓹ ꓟ ꓐꓱ ꓶ ꓬꓲ ꓦꓲ ꓗꓪ ꓘꓴꓻ ꓔꓯ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓡꓰ ꓬꓲ ꓔꓯ ꓮ ꓡꓲ ꓬꓲ ꓝꓲˍ ꓟ ꓐꓰ ꓤ ꓐꓱ ꓘꓹ ꓔꓯ ꓮ ꓡꓲ ꓟꓳꓻ ꓗꓷ ꓟ ꓔꓯ ꓤ ꓐꓱ ꓘꓹ ꓕꓲ ꓦꓲ ꓢꓴ ꓐꓴ ꓔꓯ ꓐꓯ ꓟꓸ ꓖꓶ ꓗꓷꓳ꓿ ꓝꓮꓲ ꓤ ꓐꓱ ꓘꓹ ꓔꓯ ꓬꓲ ꓐꓰ ꓕꓲ ꓪꓽ ꓬꓲꓼ ꓙꓰ ꓢꓲ ꓬꓲ-ꓢ ꓤ ꓟꓶ ꓬꓰˍ ꓥꓳ ꓪ ꓐꓰ ꓠꓽ ꓠꓬꓲˍ ꓡꓳ꓿ ꓕꓱ ꓟ ꓠꓬ ꓪꓴ-ꓢ ꓡꓰ ꓚꓽ ꓖꓶ ꓔ ꓟ ꓥ ꓠꓬꓲ ꓬꓲ ꓕꓲ ꓦꓲ ꓢꓴ ꓠꓬ ꓮꓸ ꓫꓵˍ ꓟꓲ ꓟꓽ ꓐꓯ ꓞꓷꓹ ꓤ ꓐꓱ ꓘꓹ ꓔꓯ ꓡꓰ ꓓꓵꓽ ꓙꓽ ꓠꓬꓲ ꓝꓲˍ ꓡꓳ꓿ ꓤ ꓐꓱ ꓘꓹ ꓥ ꓟꓲ ꓘꓶꓹ ꓠꓽ ꓟꓵꓽ ꓗꓪ ꓙꓰ ꓢꓲ ꓬꓲ-ꓢ ꓬꓲ ꓤ ꓟꓶ ꓬꓰ ꓠꓹ ꓟ ꓢꓪꓸ ꓞꓷꓹ ꓗꓷꓳ꓿ ꓖꓳ ꓗꓸ ꓠꓯꓸ ꓣꓱꓽ ꓙ ꓢꓴ ꓠꓬ ꓮ-ꓐ-ꓣ-ꓦ ꓡꓰ ꓖꓶ ꓝꓲˍ ꓟ ꓒꓴ ꓐꓰ ꓫꓱꓸ ꓡꓰ ꓫꓸ ꓔ ꓟ ꓓꓵ ꓓꓴ ꓖꓪꓽ ꓓꓴ ꓣꓴ ꓓꓳ ꓡ ꓢꓲ ꓤ ꓐꓱ ꓘꓹ ꓐꓰ ꓬꓲ ꓕꓲ ꓦꓲ ꓢꓴ ꓔꓯ ꓖꓶˍ ꓡꓳ꓿ ꓖꓳ ꓗꓸ ꓠꓯꓸ ꓕꓲ ꓠꓯꓼ ꓤ ꓐꓱ ꓘꓹ ꓠꓬ ꓬꓲ ꓕꓲ ꓦꓲ ꓢꓴ ꓐꓴ ꓡꓰ ꓶꓼ ꓥꓳꓽ ꓙꓴꓽ ꓖꓶ ꓡ ꓟ ꓔꓯ ꓘꓳꓹ ꓣꓴ ꓗꓷ ꓗꓸ ꓠꓯꓸ ꓬꓲ ꓠꓬ ꓬꓲ ꓔꓯ ꓡꓳꓸ ꓙ ꓢꓴ ꓔꓯ ꓧꓳꓽ ꓢꓲ ꓮ-ꓐ-ꓣ-ꓦ ꓔꓯ ꓣꓱꓽ ꓙ ꓢꓴ ꓐꓰ ꓕꓲ ꓞꓳꓼ ꓙꓰˍ ꓡꓳ꓿ ꓮꓽ ꓟꓬꓹ ꓠꓬꓲ ꓙꓰ ꓗꓷ ꓗꓸ ꓠꓯꓸ ꓤ ꓐꓱ ꓘꓹ ꓡꓳꓸ ꓠꓬꓲ ꓗꓷ ꓕꓯ ꓦ ꓟꓲ ꓗꓪ ꓦꓰꓼ ꓔꓬ ꓟ ꓡ ꓞꓳ ꓕꓲ ꓣꓳ ꓬꓲ ꓪꓽ ꓔꓬ ꓗꓪ ꓡ ꓔꓬ ꓟ ꓔꓯ ꓟꓳꓻ ꓡꓰꓳ꓿ ꓖꓳ ꓡꓱ ꓠꓬꓲ ꓬꓲ ꓠꓬ ꓡꓳꓽ ꓕꓳ ꓕꓯꓽ ꓢꓲ ꓗꓪ ꓐꓰ ꓬꓯꓼ ꓡꓰ ꓢꓲ ꓣꓳ ꓔꓯ ꓛꓲ ꓡ ꓟ ꓖꓳ ꓕꓲ ꓣꓳ ꓠꓬ ꓮꓽ ꓟ ꓥ ꓡ ꓐꓰ ꓠꓽ ꓠꓬꓲˍ ꓡꓳ꓿ ꓣꓱꓽ ꓙ ꓢꓴ ꓥ ꓟꓲ ꓥꓪ ꓢꓲ ꓒꓽ ꓬꓲ-ꓢ ꓥꓳ ꓐꓰ ꓒꓳꓹ ꓖꓶˍ ꓡꓳ꓿ ꓖꓳ ꓗꓸ ꓠꓯꓸ ꓬꓲ-ꓢ ꓐꓰ ꓤ ꓐꓱ ꓘꓹ ꓐꓴ ꓡꓯꓼ ꓒꓯꓹ ꓝꓸ ꓗꓷꓳ꓿ ꓬꓲ-ꓢ ꓥ ꓟꓲ ꓤ ꓐꓱ ꓘꓹ ꓔꓯ ꓮꓽ ꓘꓶꓻ ꓠꓲꓽ ꓠꓵˍ ꓡꓳ꓿ ꓬꓲ ꓘꓳꓼ ꓟꓶ ꓤ ꓖꓶ ꓡꓬ ꓗꓪ ꓛꓲ ꓬꓲ ꓪꓽ ꓠꓬꓲ ꓣꓳ ꓔꓯ ꓤ ꓠꓱ ꓟꓽ ꓙꓳ ꓡꓰ ꓢꓰ꓿ ꓖꓳ ꓡꓱ ꓠꓬꓲ ꓬꓲ-ꓢ ꓠꓬ ꓠꓲꓹ ꓟ ꓟꓽ ꓙꓬ ꓙꓬ ꓟꓶꓽ ꓘꓶꓽ ꓠꓯꓼ ꓠꓯꓼ ꓪꓴ-ꓢ ꓔꓯ ꓪꓽ ꓘꓴˍ ꓡꓳ꓿ ꓖꓳ ꓡꓱ ꓠꓬꓲ ꓪꓴ-ꓢ ꓠꓬ ꓬꓲ ꓪꓽ ꓘꓴ ꓘꓶꓽ ꓔꓯ ꓓꓽ ꓔꓳꓹ ꓖꓶ ꓢꓲ ꓤ ꓐꓱ ꓘꓹ ꓐꓰ ꓬꓲ-ꓢ ꓐꓴ ꓔꓯ ꓤ ꓙꓱ ꓖꓶˍ ꓡꓳ꓿ ꓤ ꓙꓱ ꓖꓳ ꓠꓬꓲ ꓣꓳ ꓠꓬ ꓬꓰ-ꓢꓴ ꓐꓰ ꓬ-ꓗꓴ ꓥ ꓡꓳ꓿ ꓬꓰ-ꓢꓴ ꓐꓰ ꓬ-ꓗꓴ ꓠꓬ ꓢꓲꓽ ꓫꓸ ꓕꓳ ꓶ ꓗꓪ ꓐꓳ ꓞꓲ ꓔ ꓟ ꓬꓲ ꓪꓴꓸ ꓟ ꓤ ꓙꓱ ꓐꓴ ꓥ ꓡꓳ꓿ ꓬꓲ ꓪꓽ ꓠꓬꓲ ꓣꓳ ꓠꓬ ꓬꓲ ꓪꓽ ꓟꓹ ꓟ ꓤ ꓐꓱ ꓘꓹ ꓦꓲ ꓛꓲ ꓗꓪ ꓔꓬ ꓕꓯ ꓡꓰ ꓶꓸ ꓡꓯꓽ ꓘꓳ ꓔꓬ ꓡꓳ ꓐꓰ ꓢꓲꓽ ꓫꓸ ꓕꓳ ꓶ ꓗꓪ ꓑꓯꓹ ꓔ ꓡꓳ꓿ ꓖꓳ ꓡꓱ ꓠꓬꓲ ꓤ ꓐꓱ ꓘꓹ ꓠꓬ ꓕꓱ ꓟ ꓮ ꓡꓲ ꓗꓹ ꓡ ꓐꓰ ꓪꓴ-ꓢ ꓔꓯ ꓠ ꓠꓬꓲ ꓗꓷ ꓠꓬ ꓪꓴ-ꓢ ꓡꓰ ꓬꓲ ꓔꓯ ꓠꓴ ꓤ ꓘꓶꓻ ꓗꓪ ꓞꓳ ꓫꓱꓽ ꓠꓬꓲ ꓫꓱꓽ ꓔ ꓡꓳ꓿ ꓞꓳ ꓫꓱꓽ ꓕꓱ ꓕꓲ ꓫꓱꓽ ꓠꓬ ꓖꓳ ꓕꓲ ꓫꓱꓽ ꓕꓯ ꓢꓲ ꓪꓽ ꓠꓬꓲ ꓢꓲ ꓪꓴꓽ ꓢꓴ ꓠꓬ ꓣꓳ ꓢꓴ ꓔꓯ ꓣꓱꓽ ꓙ ꓠ ꓗꓷ ꓡꓰˍ ꓥꓳ ꓐꓰ ꓐꓯ ꓖꓶˍ ꓡꓳ꓿ ꓮ ꓟꓶ ꓐꓯ ꓟꓴ ꓖꓶ ꓖꓶ ꓟ ꓠꓬ ꓢꓲꓽ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓣꓱꓽ-ꓑꓸ-ꓗ ꓟꓸ ꓟꓲ ꓔꓯ ꓐꓯ ꓟꓴ ꓖꓶ ꓩꓴ ꓡ ꓗꓷ ꓟ ꓥ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓗꓷ ꓫꓸ ꓟꓳ ꓪ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿ ꓛꓲ ꓕꓯ ꓢꓲ ꓛꓬ ꓟ ꓟꓲ ꓕꓯ ꓢꓲ ꓐꓬ ꓟ ꓡꓳ ꓟꓲ ꓡꓰ ꓟꓲ ꓠꓯ ꓜꓲ ꓡꓳ ꓬꓲ ꓗꓪ ꓛꓲ ꓢ ꓡ ꓟꓲ ꓫꓸ ꓡ ꓥ ꓟꓲ ꓠꓬꓲ ꓫꓵ ꓕꓲ ꓪꓽ꓿ ꓝꓲ ꓗꓪ ꓕꓲ ꓪꓽ ꓗꓸ ꓛꓬ ꓟ ꓦꓲ ꓘꓶꓽ ꓗꓪ ꓛꓲ ꓕꓲ ꓢꓲ ꓞꓲ ꓟ ꓐꓲ ꓕꓲ ꓢꓲ ꓐꓬ ꓟ ꓠꓴ ꓟꓲ ꓟꓲ ꓡꓴ ꓐꓲ ꓥꓪ ꓡꓳꓹ ꓬꓲ ꓗꓪ ꓛꓲ ꓢ ꓡ ꓟꓲ ꓫꓸ ꓡ ꓥ ꓟꓲ ꓠꓴ ꓫꓵ ꓕꓲ ꓪꓽ